ꓚꓵ ꓛꓬ ꓠꓲꓹ ꓟ ꓠꓬ ꓡꓳ ꓓꓰ ꓗꓪ ꓐꓰ ꓫꓬꓹ ꓔ ꓠꓬ ꓡꓳ ꓓꓰ ꓗꓳ ꓟ ꓗꓪ ꓐꓰ ꓠꓱꓸ ꓑꓰꓼ ꓢꓴ ꓔꓯ ꓣꓳ ꓡꓳ ꓡ ꓥꓳ ꓐꓰ ꓙꓲ-ꓢꓴ ꓢꓴ ꓐꓰ ꓧꓪ ꓘꓶꓻ ꓕꓲ ꓘꓶꓻ ꓙꓳˍ ꓡꓳ꓿ ꓣꓳ ꓠꓲꓹ ꓟ ꓠꓬ ꓩꓴˍ ꓕꓯ ꓣꓳ ꓠꓲꓹ ꓟ ꓠꓬ ꓬꓸ ꓛꓲ ꓡꓰ ꓐꓰ ꓓꓻˍ ꓕꓯ ꓩꓴˍ ꓕꓯ ꓕꓱ ꓡꓱ ꓡꓳ ꓓꓰ ꓗꓪ ꓐꓰ ꓫꓬꓹ ꓔ ꓟ ꓠꓲꓹ ꓟ ꓣꓳ ꓠꓲꓹ ꓟ ꓠꓯꓸ ꓗꓪ ꓙꓳ ꓡ ꓠꓬ ꓡꓳ ꓓꓰ ꓕꓱ ꓟ ꓗꓪ ꓐꓰ ꓠꓱꓸ ꓑꓰꓼ ꓢꓴ ꓔꓯ ꓡꓳ ꓠꓹ ꓟ ꓠꓱꓸ ꓑꓰꓼ ꓢꓴ ꓔꓯ ꓠꓻ ꓡꓰ ꓝꓲ ꓐ ꓡ ꓠꓹ ꓟ ꓐꓱ ꓣꓳ ꓠꓬ ꓬꓰ ꓡ ꓥꓳ ꓐꓰ ꓙꓲ-ꓢꓴ ꓢꓴ ꓡꓰ ꓕꓱ ꓡꓱ ꓐꓰ ꓔ ꓡꓳ꓿ ꓥ ꓡꓳ꓿ ꓠꓬꓲ ꓠꓬꓲ ꓢꓲ ꓫꓬ ꓕꓳ ꓥ ꓟ ꓟ-ꓕꓲ ꓕꓳ 23 ꓕꓱ 27 ꓝꓲ ꓗꓪ ꓐꓰ 32 ꓝꓲ ꓗꓪ ꓢꓲ ꓒꓽ ꓬꓰ-ꓢꓴ ꓠꓬ ꓒ-ꓡꓲ-ꓢꓷ ꓐꓴ ꓬꓲ ꓪꓽ ꓠꓲꓹ ꓟ ꓠꓬ ꓡꓱ ꓢꓴ ꓔꓯ ꓫꓱꓽˍ ꓡꓳ ꓐꓰ ꓐꓰ ꓔ ꓡꓳ꓿ ꓡꓱ ꓢꓴ ꓠꓬ ꓬꓲ ꓕꓯ ꓢꓲ ꓗꓪ ꓐꓲ ꓔ ꓥ ꓟꓲ ꓬꓲ ꓘꓴꓽ ꓗꓪ ꓠꓬ ꓛꓵꓽ ꓔ ꓟ ꓪꓴꓽ ꓔꓳ ꓡꓰ ꓐꓰ ꓐꓲ ꓔ ꓟ ꓔꓯ ꓫꓱꓽˍ ꓡꓳ ꓐꓰ ꓐꓰ ꓗꓷˍ ꓡꓳ꓿ ꓕꓲ ꓚꓱꓹ ꓐꓰ ꓠꓬ ꓬꓲ ꓪꓽ ꓠꓲꓹ ꓟ ꓠꓬ ꓬꓲ ꓕꓯ ꓢꓲ ꓗꓪ ꓕꓲ ꓫꓵꓽ ꓬꓲ ꓘꓴꓽ ꓗꓪ ꓕꓲ ꓫꓵꓽ ꓓꓻ ꓢꓲ ꓠꓬꓲ ꓕꓱ ꓡꓱ ꓐꓰ ꓢꓴ ꓔꓯ ꓬꓲ ꓪꓽ ꓟꓽ ꓔꓱꓹˍ ꓟ ꓚ ꓖꓴ ꓟꓳꓸ ꓖꓶ ꓔꓬ ꓟ ꓟꓬ ꓔꓶ ꓚ ꓖꓴ ꓟꓳꓸ ꓖꓶ ꓔꓬ ꓟ ꓡꓰ ꓐꓰ ꓥꓳ꓿ ꓖꓳ ꓡꓱ ꓠꓬꓲ ꓬꓲ ꓪꓽ ꓠꓲꓹ ꓟ ꓩꓴˍ ꓟ ꓔꓯ ꓣꓳ ꓡꓳꓸ ꓠꓬꓲ ꓕꓯ ꓢꓲ ꓒꓽ ꓬꓰ-ꓢꓴ ꓮ ꓡꓲ ꓫꓵꓽ ꓓꓴꓽ ꓙꓽ ꓓꓴ ꓬꓲ ꓡ ꓥ ꓟꓲ ꓬꓲ ꓪꓽ ꓠꓲꓹ ꓟ ꓠꓬ ꓘꓳ ꓣꓴ ꓟꓽ ꓐ ꓡ꓿ ꓢꓲ ꓒꓽ ꓬꓰ-ꓢꓴ ꓠꓬ ꓫꓵꓻ ꓢꓴ ꓔꓯ ꓢꓯꓸ ꓬꓲꓼ ꓡ ꓞꓲ ꓠꓹ ꓟ ꓐꓱ ꓶ ꓬꓲ ꓕꓳ ꓪꓽ ꓖꓶ ꓗꓷ ꓢꓲ ꓠꓬꓲ ꓢꓯꓸ ꓬꓲꓼ ꓡ ꓐ ꓡ ꓥ ꓟꓲ ꓬꓲ ꓪꓽ ꓠꓲꓹ ꓟ ꓠꓬ ꓡꓳ ꓓꓰ ꓗꓪ ꓐꓰ ꓫꓬꓹ ꓔ ꓟ ꓑꓶꓸ ꓓꓴ ꓙꓵꓻ ꓟꓽ ꓐ ꓡ꓿ ꓮ ꓡꓲ ꓫꓵꓽ ꓓꓴꓽ ꓙꓽ ꓟꓶ ꓓꓴ ꓫꓱꓸ ꓤ ꓓꓴ ꓟꓬꓱꓽ ꓢꓲ ꓒꓽ ꓬꓰ-ꓢꓴ ꓬꓲ ꓔꓬ ꓥ ꓟꓲ ꓬꓲ ꓪꓽ ꓠꓲꓹ ꓟ ꓠꓬ ꓩꓴˍ ꓟ ꓑꓶꓸ ꓓꓴ ꓘꓳ ꓣꓴ ꓟꓽ ꓐ ꓡ꓿ ꓬꓲ ꓪꓽ ꓘꓳ ꓣꓴ ꓟꓽ ꓐ ꓡ ꓟ ꓡꓰ ꓐꓰ ꓠꓱꓸ ꓐꓯꓼ ꓢꓴ ꓔꓯ ꓥ ꓟꓲ ꓕꓱ ꓡꓱ ꓐꓰ ꓟꓳꓸ ꓖꓶˍ ꓡꓳ꓿ ꓟꓽ ꓔꓱꓹˍ ꓟ ꓚ ꓖꓴ ꓟꓬ ꓔꓶ ꓚ ꓖꓴ ꓟꓳꓸ ꓖꓶ ꓢꓴ ꓥ ꓡꓳ꓿ ꓬꓲꓼ ꓤ ꓠꓬꓲ ꓤ ꓐꓴ ꓣꓳ ꓠꓲꓹ ꓟ ꓥ ꓟꓲ ꓮꓸ ꓫꓵ ꓗꓪ ꓐꓰ ꓫꓬꓹ ꓔ ꓡ ꓐꓯˍ ꓟ ꓠꓬꓲꓸ ꓠꓬꓲ ꓓꓴꓽ ꓙꓽ ꓠꓬꓲ ꓓꓴ ꓬꓰ ꓡꓯ꓿ ꓙꓳ ꓡꓳ ꓚꓱ ꓫꓵ ꓗꓪ ꓠꓲꓹ ꓫꓸ ꓟꓬ ꓫꓸ ꓔꓬ ꓢꓴ ꓔꓯ ꓟꓳꓻ ꓕꓯ ꓣꓳ ꓠꓲꓹ ꓟ ꓠꓻ ꓡ ꓬꓲ ꓓꓳ ꓬꓲ ꓫꓵꓽ ꓐ ꓙꓽ ꓕꓯ ꓡ ꓞꓳ ꓐꓴ ꓠꓲꓹ ꓫꓸ ꓟꓬ ꓫꓸ ꓟ ꓟꓳꓻ ꓕꓯ ꓥꓪ ꓠꓬ ꓬꓲ ꓪꓽ ꓡꓰ ꓐꓰ ꓟꓽ ꓗꓹ ꓟ ꓑꓶꓸ ꓓꓴ ꓪꓴ-ꓢ ꓔꓯ ꓫꓸ ꓟꓳ ꓐꓰ ꓪꓽ ꓘꓴ ꓔꓬ ꓡ꓿ ꓕꓱ ꓡꓱ ꓪꓽ ꓘꓴ ꓔꓬ ꓥꓳ ꓐꓯ ꓠꓬ ꓣꓳ ꓠꓬ ꓒ-ꓡꓲ-ꓢꓷ ꓐꓴ ꓡꓰ ꓐꓰ ꓬꓲ ꓪꓽ ꓠꓲꓹ ꓟ ꓟꓯꓼ ꓬꓰꓳ꓿ ꓒ-ꓡꓲ-ꓢꓷ ꓐꓴ ꓠꓲꓹ ꓟ ꓠꓬ ꓠꓱꓸ ꓐꓯꓼ ꓢꓴ ꓫꓸ ꓙꓵˍ ꓟ ꓡꓰ ꓐꓰ ꓬꓲ ꓪꓽ ꓟꓽ ꓫꓸ ꓙꓵˍ ꓟ ꓑꓶꓸ ꓓꓴ ꓪꓴ-ꓢ ꓔꓯ ꓫꓸ ꓟꓳˍ ꓡꓳ ꓐꓰ ꓪꓽ ꓘꓴ ꓢꓴ ꓥ ꓡꓳ꓿ ꓣꓳ ꓠꓬ ꓕꓱ ꓡꓱ ꓐꓰ ꓬꓰ ꓟꓽ ꓓ꓿ ꓣꓳ ꓠꓲꓹ ꓟ ꓠꓬ ꓧꓪꓽ ꓗꓪ ꓐꓰ ꓫꓬꓹ ꓔ ꓟ ꓪꓴ-ꓢ ꓚꓰꓼ ꓔ ꓟ ꓠꓲꓹ ꓟ ꓥꓳ꓿ ꓐꓰ ꓠꓬ ꓮꓽ ꓟ ꓫꓸ ꓙꓵ ꓥ ꓟꓲ ꓣꓳ ꓠꓬ ꓫꓱꓸ ꓤ ꓗꓴˍ ꓟ ꓠꓲꓹ ꓟ ꓙꓳ ꓠꓽ ꓡꓳ꓿ ꓟꓽ ꓥ ꓠꓬ ꓣꓳ ꓠꓲꓹ ꓟ ꓥ ꓟꓲ ꓬꓹ ꓛꓲ ꓗꓪ ꓐꓰ ꓫꓬꓹ ꓔ ꓕꓯ ꓬꓹ ꓛꓲ ꓖꓳ ꓟ ꓗꓪ ꓐꓰ ꓠꓱꓸ ꓑꓰꓼ ꓔꓯ ꓡꓳꓺ ꓠꓹ ꓟ ꓣꓳ ꓠꓬ ꓢꓰꓽ ꓕꓴˍ ꓥꓳ꓿ ꓣꓳ ꓠꓲꓹ ꓟ ꓔꓯ ꓢꓲꓽ ꓫꓬ ꓟ ꓦ ꓡꓰ ꓠꓴ ꓡꓲ ꓝꓲ ꓢꓲ ꓠꓬꓲ ꓢꓲꓽ ꓫꓬ ꓟ ꓦ ꓐꓲ ꓞꓹ ꓟ ꓠꓲꓹ ꓟ ꓗꓷ ꓡꓰ ꓠꓹ ꓟ ꓐꓱ ꓣꓳ ꓢꓰꓽ ꓕꓴ ꓙꓰ ꓡꓯ꓿